ꓡꓴꓽ ꓘꓹ ꓕꓳ ꓶ 8 ꓕꓱ 19 ꓝꓲ ꓗꓪ ꓐꓰ 21 ꓝꓲ ꓗꓪ ꓞꓲ꓿ ꓙꓲ-ꓢꓴ ꓠꓬ ꓬꓰ-ꓢꓴ ꓬꓲ ꓫꓵꓽ ꓬꓲ ꓧꓪ ꓥ ꓟ꓿ ꓖꓳ ꓕꓯ ꓬꓰ-ꓢꓴ ꓬꓲ ꓟꓸ ꓟꓽ ꓐꓰ ꓬꓲꓼ ꓤ ꓠꓬꓲ ꓤ ꓐꓴ ꓠꓬ ꓬꓲ ꓔꓯ ꓡ ꓡꓳ꓿ ꓖꓳ ꓡꓱ ꓥ ꓟꓲ ꓬꓲ ꓪꓽ ꓠꓽ ꓞꓳ ꓜꓴꓻ ꓑꓶꓸ ꓓꓴ ꓬꓲ ꓒ ꓕꓲ ꓗꓪ ꓡ ꓟꓽ ꓠ꓿ ꓖꓳ ꓡꓱ ꓠꓬꓲ ꓡ ꓞꓳ ꓕꓲ ꓣꓳ ꓡꓰ ꓬꓰ-ꓢꓴ ꓔꓯ ꓠꓴ ꓟꓸ ꓟꓽ ꓐꓰ ꓠꓴ ꓠꓬꓲ ꓤ ꓐꓴ ꓠꓬ ꓠꓱꓸ ꓫꓱꓸ ꓗꓪ ꓦꓲ ꓞꓹ ꓢꓲ ꓠꓴ ꓔꓯ ꓟꓳꓻ ꓠꓲꓹ ꓫꓵˍ ꓡꓳ ꓐꓯ ꓖꓶˍ ꓡꓳ꓿ ꓖꓳ ꓕꓯ ꓬꓰ-ꓢꓴ ꓡꓰ ꓬꓲ ꓔꓯ ꓒꓳꓹ ꓖꓶ ꓢꓲ ꓪꓴ-ꓢ ꓐꓯ ꓘꓶ ꓑ ꓙꓽ ꓢꓲ ꓞꓳ ꓬꓰ-ꓢꓴ ꓠꓬ ꓥꓪ ꓟꓸ ꓟꓽ ꓐꓰ ꓥꓪ ꓬꓲꓼ ꓥꓪ ꓠꓬꓲ ꓐꓴ ꓥꓳ ꓐꓯ ꓖꓶˍ ꓡꓳ꓿ ꓮ ꓟꓶ ꓵ ꓗꓷ ꓟ ꓠꓬ ꓪꓴ-ꓢ ꓬꓲ ꓢꓲꓽ ꓫꓬ ꓕꓳ ꓗꓪ ꓐꓰ ꓥ ꓡꓳ꓿ ꓠꓬꓲꓸ ꓠꓬꓲ ꓪꓴ-ꓢ ꓐꓯ ꓘꓶ ꓗꓪ ꓐꓰ ꓣꓳ ꓮꓽ ꓙꓵ ꓔꓯ ꓟꓸ ꓖꓶ ꓡ ꓔꓬ ꓟ ꓠꓬ ꓪꓴ-ꓢ ꓤ ꓠꓱ ꓚꓵ ꓒꓬꓱꓼ ꓡꓰ ꓠꓹ ꓟ ꓐꓯ ꓟ ꓥ ꓡꓳ꓿ ꓔꓱꓹ ꓚꓵˍ ꓟ ꓤ ꓔꓱꓹ ꓚꓵˍ ꓟ ꓮꓸ ꓟꓲꓽ ꓠꓬ ꓒꓵꓽˍ ꓟ ꓪꓴ-ꓢ ꓐꓯ ꓘꓶ ꓔꓯ ꓠꓲꓹ ꓟ ꓗꓪ ꓗꓷ ꓔ ꓢꓲ ꓕꓲ ꓠꓬꓲꓸ ꓡꓰ ꓕꓲ ꓠꓬꓲ ꓞꓳ ꓫꓴꓽ ꓔꓬ ꓢꓴ ꓐꓴ ꓥ ꓡꓳ꓿ ꓫꓵꓽ ꓚꓵ ꓚꓵ ꓥ ꓡ ꓟꓽ ꓥ ꓡ ꓐꓯ ꓟ ꓔꓯ ꓮꓸ ꓔꓳꓸ ꓡꓰ ꓞꓳ ꓢꓲ ꓫꓵꓽ ꓠꓬꓲ ꓪꓸ ꓟꓽ ꓡꓰ ꓐꓰ ꓪꓴ-ꓢ ꓤ ꓠꓱ ꓚꓵ ꓥ ꓟꓽ ꓥ ꓐꓯ ꓟ ꓔꓯ ꓠꓬ ꓬꓲ ꓮ ꓡꓲ ꓟꓬ ꓞꓲ ꓢꓯꓼ ꓕꓵꓼˍ ꓡ ꓟꓽ ꓢꓯꓼ ꓕꓵꓼ ꓡ ꓐꓯ ꓟꓽ ꓗꓪ ꓐꓰ ꓔꓯꓹ ꓡꓳ꓿ ꓢꓲ ꓒꓽ ꓬꓰ-ꓢꓴ ꓬꓲ ꓚꓲ ꓛꓬ ꓡꓰ ꓬꓲ ꓢꓯꓼ ꓟꓬ ꓔꓯ ꓟꓽ ꓗꓹ ꓐꓽ ꓐ ꓡꓯꓼ ꓐꓳ ꓔꓶꓸ ꓓꓴ ꓕꓯꓽ ꓢꓲ ꓗꓪ ꓢꓯꓼ ꓟꓬ ꓖꓶ ꓗꓷ ꓟ ꓗꓪ ꓐꓰ ꓪꓴ-ꓢ ꓬꓲ ꓕꓲ ꓣꓳˍ ꓟ ꓤ ꓔꓲ ꓚꓵ ꓥ ꓟ ꓔꓯ ꓟꓸ ꓖꓶ ꓗꓷꓳ꓿ ꓣꓳ ꓒꓵꓽ ꓒ ꓐꓴ ꓥ ꓟ ꓮ-ꓐ-ꓣ-ꓦ꓾ ꓬꓲ-ꓢ꓾ ꓬ-ꓗꓴ ꓐꓴ ꓥ ꓟꓲ ꓖꓳ ꓟ ꓡꓰ ꓐꓰ ꓫꓸ ꓙꓵ ꓟꓶ ꓙꓵ ꓓꓴ ꓮꓽ ꓟꓬꓹ ꓔꓯ ꓗꓳꓸ ꓘꓳ ꓗꓷ ꓕꓯ ꓢꓲˍ ꓡꓰ ꓪꓴ-ꓢ ꓬꓲ ꓔꓱꓹ ꓚꓵˍ ꓟ ꓞꓳ ꓒꓯꓹ ꓪꓴ-ꓢ ꓬꓲ ꓫꓵꓽ ꓬꓲ ꓧꓪ ꓒꓬꓱꓼ ꓡ ꓗꓷꓳ꓿ ꓢꓲ ꓫꓸ ꓕꓳ ꓶ ꓬꓲ ꓪꓴꓸ ꓕꓲ ꓕꓱ ꓥ ꓟ ꓱ ꓢꓷ ꓡ ꓕꓳ ꓶ 6 ꓕꓱ ꓗꓪ ꓬꓲ-ꓢꓷ-ꓡꓰ-ꓡ ꓞꓳ ꓐꓴ ꓠꓬ ꓐꓶꓽ ꓗꓴꓷꓼ ꓗꓪ ꓮꓽ ꓟꓬꓹ ꓘꓳ ꓚꓳ ꓑꓸ ꓬꓰ ꓔꓬ ꓪ ꓥ ꓟꓲ ꓪꓴ-ꓢ ꓐꓯ ꓘꓶ ꓔꓯ ꓬꓲ ꓪꓽ ꓠꓲꓹ ꓟ ꓗꓪ ꓗꓷ ꓔ ꓢꓲ ꓮ ꓕꓯ ꓟꓲ ꓞꓳ ꓫꓴꓽ ꓔꓬ ꓟ ꓑꓶꓸ ꓓꓴ ꓡꓳꓹ ꓬꓰ ꓕꓯ ꓬꓲ ꓪꓽ ꓠꓬ ꓘꓹ-ꓠ ꓟꓵꓽ ꓗꓪ ꓬꓲꓼ ꓚꓰ ꓠꓹ ꓟ ꓙꓵꓽ ꓪ ꓟꓶ ꓡꓰ ꓢꓲ ꓢꓲꓽ ꓫꓬ ꓦꓲ ꓔꓯ ꓥ ꓟꓲ ꓝꓮꓲ ꓕꓲ ꓧꓪꓹ ꓫꓸ ꓐ ꓡ ꓗꓷꓳ꓿ ꓖꓳ ꓟ ꓡꓰ ꓐꓰ ꓣꓳ ꓥ ꓟꓲ ꓣꓳ ꓚꓲ ꓛꓬ ꓤꓶꓽ ꓗꓪ ꓮ ꓡꓲ ꓒꓬꓱꓼ ꓔꓬ ꓥ ꓟꓲ ꓫꓸ ꓥ ꓟꓲ ꓢ ꓥ ꓟꓲ ꓮ ꓕꓯ ꓟꓲ ꓕꓶꓻ ꓞꓹ ꓔꓬ ꓟ ꓪꓴ-ꓢ ꓐꓯ ꓘꓶ ꓔꓯ ꓠꓲꓹ ꓟ ꓗꓪ ꓥꓳ ꓞꓹ ꓞꓲ ꓢꓲ ꓞꓳ ꓫꓴꓽ ꓠ ꓗꓹ ꓡꓳ꓿ ꓖꓳ ꓡꓱ ꓬꓰ ꓕꓯ ꓣꓳ ꓠꓬ ꓪꓴ-ꓢ ꓤ ꓠꓱ ꓚꓵ ꓒꓬꓱꓼ ꓡ ꓥꓳ꓿ ꓪꓴ-ꓢ ꓐꓯ ꓘꓶ ꓔꓯ ꓠꓲꓹ ꓟ ꓗꓪ ꓥꓳ ꓞꓹ ꓞꓲ ꓠꓹ ꓟ ꓮ ꓡꓲ ꓫꓵꓽ ꓠꓬ ꓣꓳ ꓐꓱ ꓶ ꓗꓽ ꓕ ꓓꓴ ꓒꓬꓱꓼ ꓡꓰ ꓝꓲˍ ꓡ꓾ ꓖꓴꓽ ꓙꓴꓽ ꓥ ꓡ꓾ ꓟꓲ ꓠꓯ ꓢꓷꓸ ꓠꓲꓹ ꓥ ꓡ꓾ ꓟꓲ ꓠꓯ ꓫꓵꓽ ꓪꓴ ꓥ ꓡ꓾ ꓗꓴꓷꓼ ꓫꓵꓽ ꓪꓴ ꓥ ꓡ꓾ ꓖꓳ ꓡꓱ ꓟꓽ ꓥ ꓠꓬ ꓟꓲ ꓠꓯ ꓙꓴꓽ ꓗ ꓐꓴ ꓥ ꓡ꓿ ꓙꓳˍ ꓟ ꓮꓽ ꓙꓵ ꓕꓯ ꓢꓲ ꓪꓴꓽ ꓓꓰˍ ꓟ ꓪꓴ-ꓢ ꓙꓳ ꓔꓬ ꓡꓳ ꓟꓽ ꓥ ꓡ꓿ ꓖꓳ ꓟ ꓑꓶꓸ ꓓꓴ ꓪꓴ-ꓢ ꓐꓯ ꓘꓶ ꓔꓯ ꓧꓶꓸ ꓕꓯ ꓠꓲꓹ ꓟ ꓗꓪ ꓧꓳꓽ ꓔ ꓡꓯ꓿ ꓟꓲ ꓠꓯ ꓗꓪ ꓙꓳˍ ꓟ ꓮꓽ ꓙꓵ ꓠꓬ ꓟꓽ ꓕꓶꓻ ꓞꓹ ꓟ ꓡꓰ ꓐꓰ ꓝꓮꓲ ꓕꓲ ꓤꓶꓻ ꓗꓪ ꓥ ꓟꓲ ꓣꓳ ꓔꓯ ꓙꓰ ꓟꓽ ꓐ ꓡ꓿ ꓪꓴ-ꓢ ꓐꓯ ꓘꓶ ꓡꓰ ꓕꓲ ꓞꓲꓼ ꓕꓲ ꓑ ꓕꓶꓻ ꓞꓹ ꓟ ꓥ ꓡꓳ꓿ ꓖꓳ ꓟ ꓑꓶꓸ ꓓꓴ ꓪꓴ-ꓢ ꓐꓯ ꓘꓶ ꓔꓯ ꓠꓲꓹ ꓟ ꓗꓪ ꓗꓷ ꓔ ꓢꓲ ꓕꓲ ꓠꓬꓲ ꓕꓲ ꓠꓬꓲ ꓞꓳ ꓫꓱꓽ ꓣꓱꓽ ꓬꓰˍ ꓟ ꓗꓪ ꓐꓰ ꓪꓴ-ꓢ ꓤ ꓠꓱ ꓚꓱ ꓒꓬꓱꓼ ꓡ ꓠꓹ ꓟ ꓣꓳ ꓕꓲ ꓠꓬꓲ ꓡꓰ ꓕꓲ ꓠꓬꓲ ꓞꓳ ꓜꓴꓻ ꓔꓬ ꓟ ꓗꓪ ꓪ ꓜꓲ ꓢꓯꓼ ꓕꓵꓼ ꓢꓲ ꓞꓳ ꓫꓱꓽ ꓣꓱꓽ ꓬꓰ ꓙꓰ ꓡꓯ꓿